ꓢꓲ ꓒꓽ ꓠꓯꓸ ꓗꓪ ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓢꓲ ꓒꓽ ꓬꓰ-ꓢꓴ ꓡꓰ ꓟꓽ ꓔꓱꓹ ꓚꓵ ꓟ ꓟꓬꓱꓽ ꓗꓪ ꓔ ꓢꓴ ꓠꓽ ꓟꓽ ꓔꓱꓹ ꓚꓵ ꓢꓴ ꓮꓽ ꓡꓰ ꓐꓰ ꓢꓸ ꓙꓵ ꓪ ꓥꓳ ꓐꓰ ꓐꓯ ꓟ ꓐꓯ ꓘꓶ ꓥ ꓡꓳ꓿ ꓠꓬꓲꓸ ꓠꓬꓲ ꓟ ꓟꓸ ꓟꓲ ꓝꓲ ꓠꓬ ꓡꓳ ꓘꓹ ꓕꓳ ꓶ 11 ꓕꓱ 47 ꓝꓲ ꓗꓪ ꓐꓰ 54 ꓝꓲ ꓗꓪ ꓟ ꓥꓳ꓿ ꓢꓲ ꓒꓽ ꓬꓰ-ꓢꓴ ꓠꓬ ꓕꓱ ꓡꓱ ꓐꓯ ꓡꓳ꓿ ꓠꓴ ꓪꓽ ꓠꓽ ꓢꓸ ꓙꓵ ꓥꓳ꓿ ꓮ ꓡꓲꓳ ꓐꓯ ꓠꓬ ꓠꓴ ꓪꓽ ꓒꓵꓽ ꓒ ꓐꓴ ꓡꓰ ꓢꓰꓼ ꓗꓷ ꓟ ꓟꓷꓽ ꓠꓷꓹ ꓝꓸ ꓢꓴ ꓐꓴ ꓡꓱꓼ ꓜꓴ ꓔꓯ ꓠꓴ ꓪꓽ ꓫꓬꓹ ꓜꓲ ꓖꓶˍ ꓡꓳ꓿ ꓖꓳ ꓡꓱ ꓠꓬꓲ ꓠꓴ ꓪꓽ ꓠꓬ ꓢꓷꓸ ꓙ ꓟꓳ ꓙ ꓢꓴ ꓥ ꓢꓲ ꓠꓴ ꓪꓽ ꓒꓵꓽ ꓒ ꓐꓴ ꓬꓰˍ ꓟ ꓟꓬꓱꓽ ꓔꓯ ꓓꓽ ꓔꓳˍ ꓡꓳ꓿ ꓮ ꓡꓲꓳ ꓐꓯ ꓠꓬ ꓬꓲ ꓪꓽ ꓠꓬ ꓟꓷꓽ ꓠꓷꓹ ꓝꓸ ꓢꓴ ꓐꓴ ꓔꓯ ꓢꓯꓼˍ ꓡꓳ꓿ ꓠꓴ ꓪꓽ ꓠꓽ ꓬꓲ ꓪꓽ ꓡꓱꓼ ꓜꓴ ꓫꓬꓹ ꓜꓲˍ ꓡꓳ꓿ ꓠꓲꓹ ꓠꓵ ꓟ ꓬꓲꓼ ꓠꓬꓲ ꓤ ꓐꓴ ꓢꓲ ꓒꓽ ꓬꓰ-ꓢꓴ ꓠꓬ ꓕꓱ ꓡꓱ ꓐꓯ ꓡꓳ꓿ ꓮ ꓠꓱ ꓠꓴ ꓪꓽ ꓒꓵꓽ ꓒ ꓠꓬ ꓟꓷꓽ ꓠꓷꓹ ꓝꓸ ꓢꓴ ꓐꓴ ꓔꓱꓹ ꓚꓵ ꓢꓴ ꓔꓯ ꓢꓯꓼ ꓡꓳ꓿ ꓠꓴ ꓪꓽ ꓠꓬ ꓕꓱ ꓟ ꓔꓯ ꓓꓽ ꓔꓳ ꓢꓲ ꓠꓬꓲ ꓬꓲ ꓪꓽ ꓡꓱꓼ ꓜꓴ ꓔꓯ ꓫꓬꓹ ꓖꓶˍ ꓡꓳ ꓐꓰ ꓐꓯ ꓥꓳ ꓐꓯ ꓠꓬ ꓢꓲ ꓒꓽ ꓬꓰ-ꓢꓴ ꓠꓬ ꓝꓮꓲ ꓕꓱ ꓡꓱ ꓐꓯ ꓔ ꓡꓳ꓿ ꓮ ꓠꓱ ꓮꓸ ꓐꓱ ꓬꓲ ꓫꓵꓽ ꓗꓪ ꓐꓰ ꓔꓲ ꓖꓴ ꓐꓰ ꓢꓲꓽ ꓫꓬꓹ ꓦꓲ ꓠꓬꓲꓽ ꓘꓴ ꓝꓸ ꓗꓪ ꓫꓵꓻ ꓟ ꓢ-ꓚ-ꓡꓲ-ꓬ ꓬꓲ ꓫꓵꓽ ꓗꓪ ꓞꓲ ꓟꓷꓽ ꓠꓷꓹ ꓝꓸ ꓢꓴ ꓫꓵꓽ ꓔꓯ ꓧꓳꓸ ꓡꓰ ꓝꓲˍ ꓟ ꓛꓬ ꓒꓵꓽ ꓮꓽ ꓙꓵ ꓕꓱ ꓕꓲ ꓤꓶꓻ ꓟ ꓡ ꓞꓳ ꓔꓯ ꓟꓯꓻ ꓝꓲˍ ꓥꓳ꓿ ꓢꓲ ꓒꓽ ꓬꓰ-ꓢꓴ ꓠꓬ ꓮ ꓡꓲ ꓘꓶꓸ ꓞꓲ ꓐꓯ ꓡ ꓐꓯ ꓠꓬ ꓟꓷꓽ ꓠꓷꓹ ꓝꓸ ꓢꓴ ꓐꓴ ꓔꓯ ꓫꓵꓼ ꓢꓴ ꓟꓽ ꓔꓱꓹ ꓚꓵ ꓢꓴ ꓬꓰˍ ꓟ ꓟꓬꓱꓽ ꓗꓪ ꓔ ꓢꓴ ꓒ-ꓡꓲ-ꓢꓷ ꓐꓴ ꓔꓯ ꓠꓬ ꓮꓽ ꓠꓱ ꓮꓸ ꓐꓱ ꓬꓲ ꓫꓵꓽ ꓤꓲˍ ꓟ ꓗꓪ ꓐꓰ ꓟꓷꓽ ꓠꓷꓹ ꓝꓸ ꓒ ꓢ-ꓚ-ꓡꓲ-ꓬ ꓬꓲ ꓫꓵꓽ ꓤꓲˍ ꓟ ꓛꓬ ꓒꓵꓽ ꓮꓽ ꓙꓵ ꓠꓬ ꓕꓱ ꓕꓲ ꓤꓶꓻ ꓟ ꓡ ꓞꓳ ꓔꓯ ꓟꓯꓻ ꓝꓲˍ ꓥꓳ꓿ ꓠꓴ ꓪꓽ ꓔꓯ ꓟꓯꓻ ꓝꓲˍ ꓥꓳ ꓐꓰ ꓕꓱ ꓡꓱ ꓐꓰ ꓕꓲ ꓘꓶꓸ ꓞꓲ ꓐꓯ ꓔ ꓟ ꓥ ꓡꓳ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓟ ꓣꓳ ꓤꓶꓻ ꓠꓯꓸ ꓗꓪ ꓥ ꓟꓲ ꓢꓲ ꓒꓽ ꓬꓰ-ꓢꓴ ꓠꓬ ꓕꓱ ꓡꓱ ꓐꓰ ꓜ ꓟꓳ ꓘꓳ ꓖꓶ ꓔꓬ ꓟ ꓥ ꓡꓳ꓿ ꓜꓳꓽ ꓖꓽ ꓖꓶ ꓔꓬ ꓟ ꓥ ꓡꓳ꓿ ꓮꓸ ꓫꓵ ꓥ ꓡ ꓐꓯ ꓠꓬ ꓣꓳ ꓠꓬ ꓟꓽ ꓔꓱꓹ ꓟ ꓜ ꓖꓴ ꓟꓽ ꓔꓱꓹ ꓟ ꓟꓬꓱꓽ ꓟꓽ ꓔꓱꓹ ꓟ ꓢꓪꓸ ꓚꓱꓹ ꓟꓽ ꓔꓱꓹ ꓟ ꓬꓰ ꓢꓴ ꓔꓯ ꓣꓳ ꓮꓽ ꓘꓶꓸ ꓔ ꓟ ꓥ ꓡꓳ꓿ ꓢꓴ ꓔꓯ ꓫꓬꓼ ꓟ ꓗꓪ ꓥ ꓠꓬ ꓢꓴ ꓔꓯ ꓟꓽ ꓧ ꓟ ꓬꓰ ꓟ ꓗꓪ ꓥ ꓠꓬ ꓢꓴ ꓔꓯ ꓮ ꓡꓲ ꓐꓰ ꓘꓶꓻ ꓙꓵꓻ ꓠꓹ ꓟ ꓥ ꓠꓬ ꓢꓴ ꓔꓯ ꓣꓳ ꓮ ꓡꓲ ꓐꓰ ꓢꓸ ꓙꓵ ꓟꓶ ꓙꓲ ꓓꓴ ꓖꓶ ꓠꓹ ꓟ ꓕꓱ ꓟ ꓗꓪ ꓠꓬ ꓣꓳ ꓠꓬ ꓟꓽ ꓔꓱꓹ ꓚꓵ ꓟ ꓟꓬꓱꓽ ꓗꓪ ꓬꓰ ꓢꓴ ꓐꓰ ꓔ ꓢꓴ ꓥꓳ ꓐꓯ ꓠꓬ ꓟꓽ ꓔꓱꓹ ꓚꓵ ꓟ ꓬꓰ ꓢꓴ ꓐꓰ ꓕꓲ ꓡꓬ ꓣꓳ ꓢ ꓙꓲ ꓪ ꓥꓳ ꓐꓰ ꓢꓲ ꓒꓽ ꓬꓰ-ꓢꓴ ꓠꓬ ꓠꓬꓲꓸ ꓠꓬꓲ ꓣꓳ ꓔꓯ ꓢꓲꓽ ꓢꓲꓽ ꓡꓰ ꓐꓯ ꓟꓸ ꓖꓶ ꓔꓬ ꓟ ꓥ ꓡꓳ꓿ ꓕꓱ ꓟ ꓑꓶꓸ ꓓꓴ ꓣꓳ ꓠꓬ ꓕꓲ ꓐꓱ ꓠꓬ ꓕꓱ ꓡꓱ ꓐꓯ ꓗꓴꓸ ꓡꓳ꓿ ꓥꓪ ꓬꓲ ꓟ ꓟꓽ ꓥ꓾ ꓬꓲ ꓬꓲ ꓟ ꓔꓯ ꓥꓪ ꓔ ꓟ ꓥꓳ꓿ ꓥꓪ ꓠꓬ ꓬꓲ ꓔꓯ ꓬꓲꓻ ꓙ ꓕꓲ ꓖꓼ ꓥ꓾ ꓬꓲ ꓠꓬ ꓟꓽ ꓔꓱꓹ ꓚꓱꓹ ꓟ ꓔꓯ ꓬꓲ ꓟ ꓥꓳ꓿ ꓣꓳ ꓕꓱ ꓡꓱ ꓐꓯ ꓟꓽ ꓠ꓿ ꓟꓽ ꓔꓱꓹ ꓚꓱꓹ ꓟ ꓟꓬꓱꓽ ꓮ ꓡꓲ ꓕꓲ ꓙꓰ ꓟ ꓥ ꓟꓲ ꓣꓳ ꓠꓬ ꓟꓬꓽ ꓡꓰ ꓠꓲꓸ ꓡꓰ ꓮ ꓔꓲꓸ ꓤ ꓥ ꓟꓲ ꓮ ꓟꓬꓹ ꓤ ꓥ ꓟꓲ ꓮ ꓡꓲ ꓐꓰ ꓥ ꓟꓲ ꓖꓳ ꓗꓪ ꓔ ꓬꓰ ꓥꓳ ꓐꓯ ꓠꓬ ꓣꓳ ꓥ ꓟꓲ ꓕꓲ ꓡꓬꓸ ꓢ ꓙꓲ ꓪ ꓥꓳ꓿ ꓢꓲ ꓒꓽ ꓬꓰ-ꓢꓴ ꓐꓯ ꓔ ꓟ ꓡꓰ ꓣꓳ ꓗꓷ ꓡꓰ ꓥꓳ꓿ ꓕꓱ ꓟ ꓑꓶꓸ ꓓꓴ ꓠꓲꓹ ꓠꓵ ꓟ ꓬꓲꓻ ꓠꓬꓲ ꓤ ꓪꓴꓸ ꓔꓱꓹ ꓚꓱꓹ ꓟ ꓔꓱꓹ ꓜꓳꓽˍ ꓟ ꓟꓬꓱꓽ ꓮꓽ ꓙꓵ ꓔꓯ ꓣꓳ ꓬꓰ ꓢꓲ ꓠꓬꓲ ꓟꓽ ꓔꓱꓹ ꓚꓱꓹ ꓟ ꓟꓬꓱꓽ ꓗꓪ ꓔ ꓬꓰ ꓢꓴ ꓔꓯ ꓣꓳ ꓟꓽ ꓔ ꓠꓹ ꓟ ꓣꓳ ꓫꓸ ꓕꓲ ꓓꓴ ꓥꓳ꓿ ꓣꓳ ꓤ ꓟꓳ ꓓꓴ ꓬꓰ ꓡꓯ꓿